ꯑꯩꯈꯣꯏꯗꯤ ꯂꯥꯡ ꯀꯥꯕ ꯆꯠꯄ ꯆꯠꯇꯕ ꯈꯪꯗꯦ꯫ ꯑꯩꯈꯣꯏꯗꯤ ꯀꯨꯀꯤ ꯍꯥꯠꯂ ꯂꯣꯏꯔꯦ꯫ ꯏꯆꯤꯜ ꯏꯅꯥꯎ ꯆꯞ ꯃꯥꯟꯅꯩ꯫ ꯑꯩꯅ ꯍꯥꯠꯄ, ꯃꯥꯅ ꯍꯥꯠꯄ ꯀꯩꯝ ꯀꯥꯏꯗꯦ꯫ ꯅꯣꯡꯃ ꯅꯠꯇ꯭ꯔ ꯅꯣꯡꯃꯗꯤ ꯑꯩꯈꯣꯏꯁꯨ ꯁꯣꯏꯗꯅ ꯍꯥꯠꯈꯤꯒꯅꯤ ꯍꯥꯏꯕꯒꯤ ꯑꯁꯥꯗꯅꯤ꯫ ꯃꯌꯥꯝꯒꯤ ꯃꯤꯅꯣꯛ ꯃꯩꯁꯥ ꯃꯔꯛꯇ ꯑꯩꯈꯣꯏꯁꯨ ꯍꯤꯡꯉꯤꯌꯦ꯫ ꯌꯥꯏꯐꯔꯦ꯫ ꯌꯥꯏꯐꯔꯦ꯫ ꯆꯠꯄ ꯆꯠꯇꯕ꯫ Yo, shit, man. ꯑꯗꯨꯕꯨ ꯍꯥꯠꯇꯤ ꯍꯥꯠꯈꯤꯅꯤꯍꯦ꯫ ꯑꯣꯏ꯫ ꯆꯥꯛꯊꯨ꯫ ꯁꯤꯕꯥꯏꯀꯣ, ꯅꯣꯏ ꯈꯪꯒꯅꯤ꯫ Order ꯍꯦꯛ ꯐꯪꯕ ꯃꯤꯀꯨꯞꯇ ꯅꯣꯏ ꯅꯨꯡꯉꯥꯏꯅꯤ꯫ Wait and watch. Just see. A few moments later. ꯃꯩꯇꯩꯕꯨ ꯑꯣꯏꯔꯗꯤ ꯍꯥꯠꯀꯅꯤ ꯍꯥꯏꯅ ꯀꯨꯀꯤ ꯃꯆꯥꯁꯨ ꯁꯦꯝ ꯁꯥꯕꯅꯤ꯫ ꯅꯣꯏ ꯃꯩꯇꯩ ꯃꯆꯥ ꯈꯛꯇꯅ ꯀꯨꯀꯤ ꯍꯥꯠꯄ ꯌꯥꯕ ꯅꯠꯇꯦꯕꯀꯣ꯫ ꯅꯣꯏ ꯅꯨꯄꯥ ꯑꯣꯏꯔꯗꯤ ꯅꯨꯄꯥ ꯊꯣꯛꯑꯕ ꯊꯧꯅꯥ ꯂꯩꯌꯣꯕ, platformꯗꯨꯗ ꯂꯥꯛꯑꯣꯕ꯫ ꯅꯣꯏ ꯃꯤꯔꯥ ꯄꯥꯏꯕꯤ ꯍꯥꯏꯕ꯭ꯔꯥ, ꯀꯁꯨꯕꯤ ꯍꯥꯏꯕ꯭ꯔꯥ, ꯑꯗꯨ ꯊꯥꯒꯅꯨ, ꯃꯥꯡ ꯊꯥꯍꯟꯒꯅꯨꯕ꯫ ꯅꯨꯄꯥ ꯑꯣꯏꯔꯗꯤ ꯅꯨꯄꯥ ꯊꯣꯛꯑꯣꯕ꯫ ꯂꯥꯛꯑꯣ, ꯀꯥꯞꯅꯁꯦ, platformꯗꯨꯗ ꯉꯥꯏꯕꯅꯦ꯫ ꯂꯥꯛꯑꯣ꯫ ꯅꯣꯏꯅ ꯀꯨꯀꯤ ꯃꯆꯥ ꯀꯔꯤ ꯀꯔꯥ ꯑꯗꯨ ꯀꯥꯇꯨ ꯀꯥꯔꯟ ꯉꯥꯡꯒꯅꯨ꯫ ꯅꯨꯄꯥ ꯑꯣꯏꯔꯗꯤ ꯂꯥꯛꯑꯣꯕ꯫ ꯅꯣꯏꯅ ꯀꯔꯤ ꯄꯥꯏꯕ꯭ꯔꯥ, ꯑꯩꯈꯣꯏꯅ ꯀꯔꯤ ꯄꯥꯏꯕ꯭ꯔꯥ? ꯅꯣꯏꯅ ꯅꯣꯡꯃꯩ ꯄꯥꯏꯔꯗꯤ ꯑꯩꯈꯣꯏꯅꯁꯨ ꯅꯣꯡꯃꯩ ꯄꯥꯏꯕꯅꯦ꯫ ꯅꯣꯏꯅ ꯆꯩꯇꯨꯞ ꯄꯥꯏꯔꯗꯤ ꯀꯨꯀꯤꯅꯁꯨ ꯆꯩꯇꯨꯞ ꯄꯥꯏꯕꯅꯦꯕ꯫ ꯂꯥꯛꯑꯣꯕ꯫ ꯀꯤꯕꯤꯗꯦ꯫ ꯑꯦ, ꯃꯩꯇꯩ, ꯁꯤꯡꯍ꯫ ꯑꯦ, ꯔꯦꯄꯤ ꯃꯆꯥ, rapist ꯃꯆꯥ꯫ ꯅꯣꯏ ꯑꯩꯁꯨ, ꯑꯩꯈꯣꯏꯅꯁꯨ ꯀꯤꯕꯤꯗꯦꯕ, ꯂꯥꯛꯑꯣꯕ꯫ ꯊꯧꯅꯥ ꯂꯩꯕꯅꯦ, ꯀꯨꯀꯤ ꯃꯆꯥꯁꯤꯡꯁꯦ, ꯂꯥꯛꯑꯣꯕ꯫ ꯂꯥꯛꯑꯣ, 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 ꯀꯥꯏꯗꯦ, ꯀꯥꯏꯗꯦ, ꯑꯗꯨꯝ ꯉꯥꯏꯕꯅꯦ꯫